ꓗꓸ ꓞꓹ ꓟ ꓠꓯ ꓠꓯ ꓚꓵ ꓗꓪ ꓮꓽ ꓙꓵ ꓔꓯ ꓧꓪ ꓧꓪ꓿ ꓠꓬꓲꓸ ꓠꓬꓲ ꓠꓯꓸ ꓗꓪ ꓣꓳ ꓐꓱ ꓶ ꓪꓴ-ꓢ ꓡꓰ ꓖꓶ ꓔ ꓟ ꓜꓽ ꓟ ꓓꓳꓽ ꓔꓯ ꓬꓳ-ꓦ ꓕꓳ ꓶ 3 ꓕꓱ 7 ꓝꓲ ꓗꓪ ꓐꓰ 12 ꓝꓲ ꓗꓪ ꓟꓳꓽ ꓪ ꓓꓻ ꓡꓳ꓿ ꓢꓲ ꓫꓸ ꓕꓳ ꓶ ꓗꓪ ꓢꓲ ꓒꓽ ꓬꓰ-ꓢꓴ ꓡꓰ ꓠꓲ-ꓘꓳ-ꓓꓲ-ꓟꓴ ꓔꓯ ꓠꓴ ꓠꓽ ꓫꓬꓻ ꓦꓵ ꓠ ꓗꓹ ꓢꓰꓽ ꓡꓳ ꓐꓯ ꓡꓳ꓿ ꓕꓱ ꓗꓪ ꓬꓲ ꓫꓵꓼ ꓫꓬꓻ ꓦꓵ ꓟ ꓐꓯ ꓟ ꓠꓬ ꓖꓳ ꓓꓱ ꓝꓮꓲ ꓕꓲ ꓧꓪ ꓬꓲ ꓫꓵꓼ ꓦꓵ ꓡ ꓟ ꓟꓽ ꓥ ꓥ꓿ ꓢꓲ ꓫꓸ ꓟ ꓦ ꓗꓪ ꓐꓰ ꓒꓳꓹ ꓡꓶꓸ ꓗꓷ ꓟ ꓔꓯ ꓐꓯ ꓠꓲꓹ ꓫꓵˍ ꓟ ꓥ ꓡꓳ꓿ ꓣꓳ ꓤꓲ ꓗꓪ ꓕꓲ ꓧꓪꓹ ꓧꓪ ꓗꓪ ꓣꓳ ꓬꓲ ꓗꓳꓸ ꓗꓷ ꓟ ꓥꓳ ꓡꓲ ꓛ ꓡꓲ ꓟ ꓠꓻ ꓙꓵ ꓗꓷ ꓟ ꓠꓲꓹ ꓟ ꓓꓵꓽ ꓙꓽ ꓟꓬꓽ ꓓꓵꓽ ꓙꓽ ꓪꓴꓽ ꓧꓶˍ ꓟ ꓕꓱ ꓡꓱ ꓫꓵꓽ ꓑꓶꓸ ꓓꓴ ꓣꓳ ꓠꓬ ꓮ ꓕꓯꓽ ꓟꓲ ꓒꓳꓹ ꓡꓶꓸ ꓗꓷ ꓟ ꓐ ꓡꓳ ꓐꓰ ꓓꓵꓽ ꓙꓽ ꓟꓶ ꓗꓴˍ ꓡꓳ꓿ ꓖꓳ ꓡꓱ ꓥ ꓟꓲ ꓠꓬꓲꓸ ꓠꓬꓲ ꓢꓲ ꓒꓽ ꓬꓰ-ꓢꓴ ꓡꓰ ꓐꓯ ꓡꓳ꓿ ꓫꓬꓻ ꓦꓵ ꓠ ꓗꓹ ꓢꓰꓽ ꓡꓳ ꓐꓰ ꓐꓯ ꓖꓶ ꓡ ꓔꓬ ꓡꓳ꓿ ꓢꓲ ꓫꓸ ꓟ ꓦ ꓡꓰ ꓣꓳ ꓔꓯ ꓣꓳ ꓠꓯꓸ ꓗꓪ ꓐꓰ ꓬꓲ ꓫꓵꓼ ꓝꓮꓲ ꓫꓬꓻ ꓔꓱꓹ ꓗꓷ ꓐ ꓡ ꓡꓳ꓿ ꓢꓲ ꓒꓽ ꓬꓰ-ꓢꓴ ꓡꓰ ꓟꓲ ꓦꓲ ꓔꓯ ꓥꓳꓽ ꓣꓱꓽ ꓢꓲ ꓐꓯ ꓖꓶ ꓡ ꓡꓳ꓿ ꓟꓲ ꓦꓲ ꓠꓬ ꓮ ꓡꓲ ꓗꓪ ꓐꓰ ꓡꓻ ꓟ ꓐꓰ ꓮ ꓡꓲ ꓗꓪ ꓙꓴꓽ ꓙꓰˍ ꓟ ꓔꓯ ꓟꓽ ꓢꓷꓸ ꓥ ꓟꓲ ꓬꓲ ꓢꓯꓼ ꓔꓯ ꓠꓽ ꓐ ꓙꓽ ꓢꓲ ꓠꓬꓲ ꓟꓲ ꓦꓲ ꓙꓴꓽ ꓙꓰˍ ꓟ ꓔꓯ ꓢꓲ ꓜꓲ ꓓꓴꓽ ꓙꓰˍ ꓟ ꓔꓯ ꓡꓳꓸ ꓢꓲ ꓢꓷꓸ ꓐ ꓡ ꓡꓳ ꓐꓰ ꓐꓯ ꓡꓳ꓿ ꓖꓳ ꓟ ꓡꓰ ꓐꓰ ꓢꓲ ꓫꓸ ꓟ ꓦ ꓬꓲ ꓟꓬꓱꓽ ꓬꓰˍ ꓟ ꓔꓯ ꓕꓲ ꓗꓸ ꓕꓲ ꓧꓪ ꓣꓳ ꓟꓬꓸ ꓢꓶꓽ ꓡꓰ ꓟꓳꓸ ꓟꓽ ꓐ ꓡ ꓥ ꓟꓲ ꓣꓳ ꓠꓯꓸ ꓗꓪ ꓚꓵ ꓚꓵ ꓟꓬꓱꓽ ꓬꓰ ꓔꓬ ꓟ ꓥ ꓡꓳ꓿ ꓟꓳꓸ ꓟꓽ ꓓ ꓟ ꓑꓶꓸ ꓓꓴ ꓙꓵꓻ ꓠꓲꓹ ꓟꓽ ꓫꓵ ꓟ ꓦꓬꓼ ꓠꓬꓲ ꓣꓳ ꓠꓯꓸ ꓗꓪ ꓙꓳˍ ꓡꓳ꓿ ꓖꓳ ꓡꓱ ꓥ ꓟꓲ ꓙꓵꓻ ꓠꓲꓹ ꓐꓯ ꓟ ꓠꓽ ꓟꓳꓻ ꓓ ꓕꓯ ꓡꓰ ꓙꓵꓻˍ ꓟ ꓟꓽ ꓥ꓿ ꓟꓬꓸ ꓢꓶꓽ ꓡꓰ ꓡꓳꓸ ꓟꓽ ꓟꓳꓻ ꓥ ꓟꓲ ꓪꓴ-ꓢ ꓔꓯ ꓕꓲ ꓗꓳꓹ ꓓꓵ ꓕꓲ ꓶ ꓟꓬ ꓡꓱꓸ ꓙꓵꓻ ꓢꓲ ꓡꓯꓼ ꓙꓱ ꓐ ꓡ ꓟ ꓥ ꓡꓳ꓿ ꓬꓰ-ꓢꓴ ꓡꓰ ꓐꓯ ꓡꓳ꓿ ꓡ ꓞꓳ ꓮ ꓐꓲ ꓔꓯ ꓔꓳꓹ ꓔꓴˍ ꓟ ꓗꓪ ꓐꓰ ꓙꓵꓻ ꓢꓴ ꓮꓽ ꓟ ꓥ ꓟꓲ ꓕꓲ ꓞꓲꓼ ꓕꓲ ꓑ ꓢꓯꓼ ꓟꓬ ꓟꓶˍ ꓥꓳ ꓐꓰ ꓐꓯ ꓡꓳ꓿ ꓖꓳ ꓡꓱ ꓠꓬꓲ ꓠꓬꓲꓸ ꓠꓬꓲ ꓗꓪ ꓣꓳ ꓐꓱ ꓶ ꓢꓳ ꓣꓳ ꓓꓴ ꓕꓲ ꓟ ꓠꓬ ꓙꓵꓻ ꓠꓲꓹ ꓠꓬ ꓞꓳ ꓤ ꓟꓬ ꓢꓶꓽ ꓡꓰ ꓟꓳꓻ ꓟꓽ ꓓ ꓟ ꓔꓯ ꓘꓳ ꓣꓴˍ ꓟ ꓥ ꓡꓳ ꓐꓯ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓤꓶꓻ ꓗꓪ ꓕꓲ ꓗꓹ ꓕꓲ ꓧꓪꓹ ꓗꓪ ꓮꓸ ꓫꓵ ꓒꓬꓱꓼ ꓡ ꓓꓴ ꓥ ꓐꓯ ꓟ ꓔꓯ ꓔꓶꓼ ꓟꓽ ꓢꓷꓸ ꓟꓽ ꓙꓵ ꓓꓵꓽ ꓙ ꓪꓴꓽ ꓧꓶˍ ꓟꓽ ꓙꓵ ꓕꓱ ꓡꓱ ꓫꓵꓽ ꓙꓳˍ ꓥ ꓟꓲ ꓢꓲ ꓫꓸ ꓟ ꓦ ꓔꓯ ꓙꓵꓽ ꓡꓯ꓿ ꓪꓴ-ꓢ ꓡꓰ ꓣꓳ ꓤꓶꓻ ꓔꓯ ꓬꓲ ꓫꓵꓼ ꓫꓬꓻ ꓦꓵ ꓖꓶ ꓐ ꓡ ꓡꓳ꓿ ꓠꓬꓲꓸ ꓠꓬꓲ ꓕꓲ ꓠꓬꓲ ꓡꓱꓸ ꓐꓱ ꓶ ꓙꓵꓻ ꓠꓲꓹ ꓡꓰ ꓪꓴꓸ ꓔꓴ ꓢꓲ ꓠꓬꓲ ꓢꓲ ꓫꓸ ꓟ ꓦ ꓬꓲ ꓧꓳꓽ ꓣꓯꓹ ꓟ ꓗꓪ ꓐꓰ ꓜꓽ ꓫꓱꓽ ꓐ ꓡ ꓝꓲ꓿ ꓮꓽ ꓙꓵ ꓢꓴ ꓧꓪ ꓔꓬ꓿